ꓟꓹ ꓟ ꓤ ꓘꓶꓻ ꓗꓪ ꓔꓬ ꓟ ꓤ ꓠꓱ ꓤ ꓠꓬ ꓮ ꓟ ꓣꓱꓽ ꓢꓴ ꓬꓲ ꓛꓬꓹ ꓓꓴꓽ ꓚ ꓗꓪ ꓐꓰ ꓫꓸ ꓓꓻˍ ꓡꓳ꓿ ꓬꓲ ꓮ ꓟ ꓣꓱꓽ ꓢꓴ ꓜꓽˍ ꓟ ꓓꓳꓻˍ ꓟ ꓮꓽ ꓙꓵ ꓠꓬ ꓬꓲ ꓫꓵꓽ ꓗꓪ ꓐꓰ ꓬꓲ ꓛꓬꓹ ꓓꓴꓽ ꓚ ꓗꓪ ꓐꓰ ꓬꓲ ꓤ ꓘꓶꓻ ꓗꓪ ꓓꓵꓽˍ ꓟ ꓤ ꓠꓱ ꓤ ꓛꓬꓹ ꓓꓴꓽ ꓚ ꓠꓷꓼ ꓡꓯꓽ ꓘꓳˍ ꓟ ꓗꓪ ꓐꓰ ꓕꓱ ꓡꓱ ꓐꓰ ꓤ ꓠꓱ ꓤ ꓠꓬ ꓫꓸ ꓙꓰˍ ꓡꓳ꓿ ꓕꓲ ꓚꓱꓹ ꓐꓯ ꓠꓬ ꓬꓲ ꓮ ꓟ ꓜꓽˍ ꓟ ꓓꓳꓻˍ ꓟ ꓮꓽ ꓙꓵ ꓠꓬ ꓬꓲ ꓫꓵꓽ ꓗꓪ ꓐꓰ ꓬꓲ ꓤ ꓠꓱ ꓠꓯꓸꓼ ꓗꓪ ꓓꓵꓽ ꓙꓰˍ ꓡꓳ꓿ ꓤ ꓠꓱ ꓤ ꓬꓲ ꓫꓸ ꓓꓻˍ ꓟ ꓠꓬ ꓬꓲ ꓮ ꓟ ꓗꓪ ꓐꓰ ꓥ ꓡꓳ꓿ ꓕꓱ ꓟ ꓡꓰ ꓐꓰ ꓢꓸ ꓠꓯ ꓢꓲ ꓒꓽ ꓬꓰ-ꓢꓴ ꓫꓸ ꓬꓲꓼ ꓡ ꓗꓷ ꓗꓸ ꓠꓯꓸ ꓥꓪꓽ ꓠꓽ ꓕꓽ ꓠꓽ ꓟ ꓢꓲ ꓒꓽ ꓦꓬꓼ ꓠꓬꓲ ꓗꓪ ꓢꓲ ꓒꓽ ꓬꓰ-ꓢꓴ ꓠꓬ ꓥꓪ ꓠꓬ ꓛꓱꓼ ꓡꓱꓼ ꓚ ꓥ ꓡꓳ ꓐꓰ ꓐꓯ ꓔ ꓡꓳ꓿ ꓬꓲ ꓔꓯ ꓟꓽ ꓠꓷꓼ ꓓꓻˍ ꓟ ꓬꓲ ꓡꓯꓼ ꓗꓸ ꓐꓴ ꓠꓬ ꓬꓲ ꓢꓲꓽ ꓓꓱꓼ ꓟꓽ ꓘꓳ ꓫꓱ ꓙꓬ ꓥꓳ ꓐꓰ ꓬꓲ ꓡꓰ ꓫꓬꓽ ꓫꓬꓽ ꓡꓰ ꓐꓯ ꓔ ꓡꓳ꓿ ꓥꓪ ꓠꓬ ꓜꓲꓻˍ ꓟ ꓛꓱꓼ ꓡꓱꓼ ꓚ ꓥ ꓡꓳ ꓐꓰ ꓢꓲ ꓒꓽ ꓬꓰ-ꓢꓴ ꓐꓯ ꓡꓳ꓿ ꓛꓱꓼ ꓡꓱꓼ ꓚ ꓛꓱꓼ ꓡꓱꓼ ꓜꓲꓻ ꓐꓰ ꓐꓯ ꓕꓯ ꓬꓲ ꓔꓯ ꓬꓲ ꓚꓰ ꓔꓯ ꓟꓽ ꓠꓷꓼ ꓓꓻˍ ꓟ ꓬꓲ ꓡꓯꓼ ꓗꓸ ꓠꓬ ꓣꓳꓽ ꓢꓷꓸ ꓟ ꓡꓰ ꓐꓰ ꓮ ꓡꓲ ꓟꓲ ꓬꓲ ꓢꓲꓽ ꓓꓱꓼ ꓟꓽ ꓘꓳ꓿ ꓤ ꓠꓱ ꓤ ꓕꓲ ꓣꓳ ꓡꓰ ꓠꓽ ꓢꓷꓸˍ ꓡꓳ꓿ ꓬꓲ ꓡꓯꓼ ꓗꓸ ꓮ ꓡꓲ ꓘꓶꓸ ꓓꓻˍ ꓥ ꓟꓲ ꓬꓲ ꓡꓯꓼ ꓗꓸ ꓮ ꓡꓲ ꓘꓶꓸ ꓪꓽ ꓠꓬꓲˍ ꓥ ꓟꓲ ꓬꓲ ꓚꓰ ꓔꓯ ꓟꓽ ꓠꓷꓼ ꓓꓻˍ ꓠꓬ ꓬꓲ ꓜꓲꓻ ꓔꓯ ꓟꓽ ꓠꓷꓼ ꓓꓻˍ ꓠꓬ ꓬꓲ ꓢꓲꓽ ꓓꓱꓼ ꓟꓽ ꓘꓳ ꓟ ꓡꓰ ꓟꓽ ꓞꓲ ꓫꓸ ꓓꓻ ꓠꓹ ꓟ ꓡꓰ ꓟꓽ ꓢ꓿ ꓖꓳ ꓡꓱ ꓠꓬꓲ ꓣꓳ ꓕꓲ ꓠꓬꓲ ꓕꓲ ꓠꓬꓲ ꓞꓳ ꓙꓳˍ ꓟ ꓦꓬꓼ ꓠꓬꓲ ꓗꓪ ꓣꓳ ꓠꓬ ꓢꓲ ꓒꓽ ꓬꓰ-ꓢꓴ ꓫꓬꓼ ꓪꓽ ꓗꓪ ꓐꓰ ꓟꓽ ꓞꓳ ꓫꓱꓽ꓾ ꓢꓲ ꓒꓽ ꓬꓰ-ꓢꓴ ꓐꓰ ꓕꓲ ꓡꓰ ꓕꓲ ꓠꓬꓲ ꓣꓳ ꓟꓽ ꓞꓳ ꓫꓱꓽ ꓕꓯ ꓢꓲ ꓒꓽ ꓬꓰ-ꓢꓴ ꓔꓯ ꓞꓳ ꓗꓶꓸ ꓕꓲ ꓣꓳ ꓣꓳ ꓒꓬꓱꓼ ꓬꓰ ꓝꓲˍ ꓟ ꓥ ꓡꓳ꓿ ꓮꓸ ꓫꓵ ꓑꓶꓸ ꓓꓴ ꓥ ꓡ ꓬꓲ ꓡꓰ ꓫꓬꓽ ꓫꓬꓽ ꓡꓰ ꓐꓯ ꓔ ꓡꓳ꓿ ꓥꓪ ꓟꓽ ꓥ ꓠꓬ ꓠꓴ ꓪꓽ ꓮꓸ ꓫꓵ ꓟꓲ ꓬꓰ ꓟꓽ ꓐ ꓡ ꓐꓰ ꓬꓲ ꓐꓯ ꓔ ꓟ ꓡꓰ ꓐꓰ ꓣꓳ ꓠꓬ ꓕꓲ ꓠꓬꓲ ꓕꓲ ꓠꓬꓲ ꓬꓲ ꓔꓯ ꓟꓽ ꓦ ꓡꓱ ꓬꓲ ꓔꓯ ꓟꓽ ꓙꓵ ꓬꓲ ꓙ ꓖꓴ ꓟꓽ ꓫꓱꓽ ꓫꓱꓽ ꓕꓱ ꓡꓱ ꓐꓰ ꓞꓳ ꓫꓱꓽ ꓔꓬ ꓕꓯ ꓠꓴ ꓐꓯˍ ꓟ ꓠꓬ ꓟꓽ ꓜꓳꓽ꓿ ꓠꓴ ꓟꓽ ꓬꓰ ꓙ ꓥ ꓟꓲ ꓥꓪ ꓚꓴꓽ ꓥꓪ ꓫꓸ ꓐ ꓡ ꓡꓳ ꓐꓯˍ ꓟ ꓬꓲ ꓬꓰ ꓢꓲ ꓥ ꓡꓳ꓿ ꓕꓲ ꓠꓬꓲ ꓕꓲ ꓠꓬꓲ ꓞꓳ ꓫꓱꓽˍ ꓟ ꓦꓬꓼ ꓠꓬꓲ ꓗꓪ ꓕꓱ ꓟ ꓔꓯ ꓠꓬ ꓣꓳ ꓮꓽ ꓘꓶꓸ ꓧꓪꓸ ꓞꓲꓽ ꓠ ꓗꓹ ꓡꓳ꓿ ꓮ ꓡꓲꓳ ꓐꓯ ꓠꓬ ꓟꓲ ꓠꓯ ꓕꓱ ꓟ ꓗꓪ ꓠꓬ ꓪꓴ-ꓢ ꓟꓽ ꓥ ꓠꓬ ꓣꓳ ꓮꓸ ꓫꓵˍ ꓟꓲ ꓬꓰ ꓟꓽ ꓐ ꓡ꓿ ꓣꓳ ꓚꓲ ꓛꓬ ꓣꓳ ꓫꓬꓼ ꓪꓽ ꓗꓪ ꓐꓰ ꓬꓲ ꓢꓲꓽ ꓓꓱꓼ ꓟꓽ ꓘꓳ꓿ ꓝꓮꓲ ꓣꓳ ꓛꓱꓼ ꓡꓱꓼ ꓚ ꓡꓯꓸ ꓣꓳ ꓡꓳꓸ ꓠꓬꓲˍ ꓕꓯ ꓛꓱꓼ ꓡꓱꓼ ꓜꓲ ꓠꓬ ꓕꓲ ꓘꓳꓼ ꓟ ꓕꓲ ꓧꓪ ꓤ ꓬꓲ ꓢꓲꓽ ꓓꓱꓼˍ ꓡꓳ꓿ ꓖꓳ ꓡꓱ ꓐꓯ ꓥ ꓟꓲ ꓣꓳ ꓠꓬ ꓢꓲ ꓒꓽ ꓬꓰ-ꓢꓴ ꓬꓲ ꓗꓸ ꓠꓯꓸ ꓖꓼ ꓢꓴ ꓠꓬ ꓮ ꓕꓯ ꓥ ꓟꓲ ꓬꓲ ꓢꓲꓽ ꓟ ꓖꓳ ꓡꓱ ꓓꓱꓼ ꓕꓽˍ ꓡꓳ꓿ ꓪꓽ ꓠꓬꓲˍ ꓟ ꓪꓴ-ꓢ ꓔꓯ ꓣꓳ ꓠꓷꓼ ꓓꓻˍ ꓕꓯ ꓪꓽ ꓠꓬꓲˍ ꓟ ꓪꓴ-ꓢ ꓔꓯ ꓣꓳ ꓕꓲ ꓠꓬꓲ ꓕꓲ ꓠꓬꓲ ꓪꓳꓻ ꓔ ꓕꓯ ꓬꓲ ꓔꓯ ꓠꓳꓼ ꓞꓹ ꓓꓻ ꓕꓯ ꓣꓳ ꓠꓬ ꓬꓲ ꓢꓲꓽ ꓮ ꓕꓯ ꓥ ꓟꓲ ꓓꓱꓼ ꓔꓬ ꓡꓳ꓿ ꓕꓲ ꓘꓳꓼ ꓕꓲ ꓧꓪ ꓡꓰ ꓓꓱꓼ ꓫꓵꓽ ꓟ ꓥ꓿ ꓮ ꓕꓯ ꓥ ꓟꓲ ꓮ ꓗꓴꓸ ꓥ ꓟꓲ ꓬꓲ ꓢꓲꓽ ꓓꓱꓼ ꓐ ꓡ ꓡꓳ꓿ ꓝꓮꓲ ꓛꓱꓼ ꓡꓱꓼ ꓚ ꓐꓯˍ ꓟ ꓠꓬ ꓟꓳꓽ ꓫꓱ ꓗꓷˍ ꓡꓳ꓿ ꓬꓲ ꓘꓳꓼ ꓬꓲ ꓟꓯꓼ ꓗꓷ ꓡꓰ ꓠꓬ ꓛꓱꓼ ꓡꓱꓼ ꓚ ꓠꓬ ꓫꓱˍ ꓡꓳ꓿ ꓕꓱ ꓟ ꓡꓰ ꓐꓰ ꓞꓳ ꓤ ꓥ ꓟꓲ ꓟꓳꓽ ꓫꓱ ꓗꓷˍ ꓡꓳ꓿ ꓖꓳ ꓡꓱ ꓐꓯ ꓥ ꓟꓲ ꓣꓳ ꓦ ꓕꓲ ꓛꓱꓹ ꓔꓯ ꓟꓳꓸ ꓣꓳ ꓪꓴ-ꓢ ꓔꓯ ꓠꓷꓼ ꓓꓻ ꓕꓯ ꓖꓳ ꓟ ꓠꓬ ꓮ ꓕꓯˍ ꓟꓲ ꓟꓳꓽ ꓡ ꓟꓽ ꓓ꓿ ꓪꓽ ꓗꓳ ꓓꓱꓽ ꓠꓬ ꓟꓳꓽ ꓡꓳ ꓔꓬ ꓥ ꓟꓲ ꓣꓳ ꓦ ꓠꓬ ꓡꓯꓸ ꓡ ꓔꓬ ꓡꓳ꓿ ꓖꓳ ꓡꓱ ꓠꓬꓲ ꓪꓽ ꓗꓳ ꓓꓱꓽ ꓐꓰ ꓦ ꓠꓬ ꓕꓱ ꓡꓱ ꓐꓰ ꓥꓳ꓿ ꓪꓽ ꓗꓳ ꓓꓱꓽ ꓠꓬ ꓟꓳꓽ ꓡ ꓥꓳ꓿ ꓖꓳ ꓡꓱ ꓐꓯ ꓥ ꓟꓲ ꓦ ꓠꓬ ꓡꓯꓸ ꓡ ꓠ ꓠꓹ ꓟ ꓐꓱ ꓶ ꓪꓴ-ꓢ ꓐꓰ ꓣꓳ ꓠꓳꓼ ꓞꓹ ꓓ ꓠ ꓗꓹ ꓡꓳ꓿ ꓕꓲ ꓠꓬꓲ ꓕꓲ ꓠꓬꓲ ꓠꓳꓼ ꓞꓹ ꓢꓲ ꓠꓬꓲ ꓬꓲ ꓔꓯ ꓠꓷꓼ ꓓ ꓢꓲ ꓠꓬꓲ ꓞꓳ ꓫꓱꓽˍ ꓥꓳ ꓐꓯ ꓠꓬ ꓣꓳ ꓬꓲ ꓢꓲꓽ ꓮꓽ ꓟꓬꓹ ꓓꓱꓼ ꓡ ꓥꓳ꓿ ꓬꓲꓼ ꓤ ꓠꓬꓲ ꓤ ꓐꓴ ꓠꓬꓲꓸ ꓠꓬꓲ ꓢꓲꓽ ꓫꓬ ꓕꓳ ꓶ ꓥ ꓟ ꓬꓳ-ꓦ ꓕꓳ ꓶ 15 ꓕꓱ 1 ꓝꓲꓸ ꓗꓪ ꓐꓰ 8 ꓝꓲꓸ ꓣꓳ ꓔꓯ ꓐꓯ ꓟꓴ ꓖꓶ ꓡ ꓟ ꓠꓬ ꓪꓴ-ꓢ ꓠꓬ ꓚꓵ ꓚꓵ ꓛꓱꓼ ꓡꓱꓼ ꓚ ꓥ ꓡꓳ꓿ ꓕꓱ ꓟ ꓔꓯ ꓣꓳ ꓧꓶꓸ ꓕꓯ ꓙꓵꓽ ꓡꓯꓼ ꓚꓲ ꓠꓬꓲꓽ ꓫꓵꓽ ꓟ ꓠꓬ ꓬꓲ ꓠꓬ ꓬꓲ ꓢꓲꓽ ꓪ ꓜꓲ ꓓꓱꓼ ꓡ ꓠꓹ ꓟ ꓐꓱ ꓶ ꓣꓱꓽ ꓟꓲꓽ ꓬꓯꓼ ꓟ ꓬꓲ ꓡꓯꓼ ꓗꓸ ꓔꓯ ꓬꓲ ꓡꓰ ꓘꓶꓻ ꓗꓷˍ ꓡꓳ꓿ ꓬꓲ ꓡꓰ ꓓꓵꓽ ꓙꓳ ꓫꓬꓹ ꓖꓶˍ ꓡꓳ꓿ ꓪꓴꓸ ꓟ ꓔꓯ ꓣꓳ ꓡꓳꓸ ꓟꓳˍ ꓡꓳ꓿ ꓣꓳ ꓢꓲ ꓜꓲ ꓢꓲ ꓠꓬꓲ ꓬꓲ ꓜꓲ ꓧꓹ ꓡ ꓠꓹ ꓟ ꓐꓱ ꓶ ꓬꓲ ꓜꓲ ꓪꓴꓽ ꓡ ꓠꓹ ꓟ ꓐꓱ ꓶ ꓣꓳ ꓬꓲ ꓡꓯꓼ ꓗꓸ ꓤ ꓧꓳꓽ ꓠꓬꓲ ꓝꓮꓲ ꓣꓱꓽ ꓟꓲꓽ ꓬꓯꓼ ꓟ ꓔꓯ ꓣꓴ ꓛꓲ ꓗꓷ ꓟ ꓣꓳ ꓬꓰˍ ꓡꓳ꓿ ꓔꓶ ꓙꓽ ꓔꓶ ꓓꓴ ꓢꓴ ꓣꓳ ꓡꓲ ꓢꓴ ꓐꓴ ꓠꓬ ꓠꓬꓽ ꓠꓯꓹ ꓢꓷꓸˍ ꓡꓳ꓿ ꓝꓲ ꓜꓲ ꓕꓲ ꓟ ꓔꓯ ꓮ ꓡꓲ ꓐꓰ ꓪꓴꓽ ꓡ ꓠꓹ ꓟ ꓐꓱ ꓶ ꓕꓲ ꓐꓱ ꓟ ꓔꓯ ꓬꓲ ꓓꓶ ꓛꓲ ꓗꓷˍ ꓡꓳ꓿ ꓕꓱ ꓡꓱ ꓐꓰ ꓧꓳꓽ ꓛꓲˍ ꓟ ꓦꓬꓼ ꓠꓬꓲ ꓗꓪ ꓬꓲ ꓜꓲ ꓟ ꓠꓬ ꓬꓲ ꓢ ꓪ ꓕꓱ ꓗꓪ ꓠꓬ ꓬꓲ ꓠꓬ ꓘꓴꓻ ꓡ ꓥꓳ꓾ ꓥꓳ ꓡ ꓥꓳ꓾ ꓥꓪ ꓔꓯ ꓕꓽ ꓓꓶ ꓖꓶ꓿ ꓖꓳ ꓡꓱ ꓐꓯ ꓥ ꓟꓲ ꓣꓳ ꓢꓷꓸˍ ꓡꓳ꓿ ꓮ ꓡꓲ ꓫꓵꓽ ꓕꓲ ꓫꓵꓽ ꓟ ꓓꓶ ꓖꓶ ꓠꓬ ꓬꓲ ꓜꓲ ꓧꓹ ꓡ ꓡꓳ꓾ ꓬꓲ ꓜꓲ ꓜꓲ ꓡ ꓡꓳ ꓟ ꓔꓯ ꓣꓳ ꓢꓷꓸˍ ꓡꓳ꓿ ꓕꓲ ꓟ ꓡꓰ ꓐꓰ ꓣꓳ ꓜꓲ ꓗꓪ ꓣꓳ ꓔꓯ ꓕꓲ ꓑꓹ ꓕꓲ ꓑꓹ ꓠꓻ ꓡꓰ ꓝꓲˍ ꓟ ꓣꓳ ꓔꓯ ꓝꓴꓲ ꓬꓲꓻ ꓪ ꓡꓰ ꓝꓲˍ ꓟ ꓔꓯ ꓪꓴ-ꓢ ꓡꓰ ꓣꓳ ꓔꓯ ꓓꓶ ꓖꓶ ꓡ ꓡꓳ꓿ ꓖꓳ ꓟ ꓦꓬꓼ ꓠꓬꓲ ꓗꓪ ꓣꓳ ꓠꓬ ꓟꓽ ꓱꓼ ꓠꓱ ꓠꓲꓽ ꓐꓰ ꓙꓽ ꓣꓳ ꓟ ꓡꓰ ꓪꓽ ꓘꓳ ꓢꓲ ꓠꓬꓲ ꓞꓳ ꓜꓴꓻ ꓙꓰˍ ꓥꓳ ꓐꓯ ꓠꓬ ꓣꓳ ꓠꓬ ꓬꓲ ꓢꓲꓽ ꓮꓽ ꓟꓬꓹ ꓓꓱꓼ ꓡ ꓘꓴˍ ꓥꓳ꓿ ꓬꓲꓼ ꓤ ꓠꓬꓲ ꓤ ꓐꓴ ꓢꓲ ꓒꓽ ꓬꓰ-ꓢꓴ ꓠꓯꓸꓼ ꓗꓪ ꓬꓲ ꓢꓲꓽ ꓓꓱꓼ ꓡ ꓟ ꓫꓬꓼ ꓓꓵ ꓙꓲ ꓡꓯꓼ ꓮꓽ ꓙꓵ ꓢꓴ ꓔꓯ ꓢꓸ ꓟꓳ꓿